ꓠꓲꓹ ꓠꓵˍ ꓟ ꓬꓲꓼ ꓤ ꓠꓬꓲ ꓤ ꓐꓴ꓾ ꓪꓽ ꓘꓴ ꓦꓲ ꓗꓪˍ ꓟꓲ ꓠꓲꓹ ꓜꓳꓽˍ ꓡ꓿ ꓮ ꓕꓯˍ ꓟꓲ ꓪꓽ ꓘꓴ ꓔꓬ ꓢꓴ ꓔꓯˍ ꓟꓲ ꓠꓲꓹ ꓜꓶꓽ ꓗꓪ ꓡ ꓐꓰ ꓕꓲ ꓣꓳ ꓣꓳ ꓡꓰ ꓠ ꓠꓬꓲ ꓡ ꓗꓪ ꓡꓳ꓿ ꓕꓱ ꓟ ꓔꓯ ꓠꓬ ꓡꓴꓽ ꓘꓹ ꓕꓳ ꓶ 4 ꓕꓱ 31 ꓞꓲ ꓗꓪ ꓐꓰ 37 ꓞꓲ ꓗꓪ ꓟꓳꓻ ꓪ ꓓꓻˍ ꓡꓳ꓿ ꓢꓲ ꓒꓽ ꓬꓰ-ꓢꓴ ꓠꓬ ꓖ-ꓡꓲ-ꓡꓲ ꓟꓵꓽ ꓘ-ꓒꓱ-ꓠꓴ ꓗꓪ ꓙꓰ ꓢꓲ ꓢꓲ ꓒꓽ ꓦꓬꓼ ꓠꓬꓲ ꓗꓪ ꓪꓽ ꓘꓴ ꓦꓲ ꓗꓪ ꓙꓰ ꓢꓲ ꓠꓬꓲ ꓟꓸ ꓟꓲ ꓟꓸ ꓖꓶˍ ꓡꓳ꓿ ꓖꓳ ꓕꓯ ꓠꓲꓹ ꓜꓶꓽ ꓞꓹ ꓢꓴ ꓕꓲ ꓣꓳ ꓡꓰ ꓬꓰ-ꓢꓴ ꓔꓯ ꓡ ꓢꓲ ꓠꓴ ꓠꓬ ꓥꓪ ꓠꓴꓽˍ ꓐꓰ ꓮꓽ ꓫꓵ ꓗꓴ ꓜꓲ ꓜꓳꓽˍ ꓡ꓾ ꓥꓪ ꓠꓴꓽ ꓔꓯ ꓟꓶꓽ ꓬꓰ ꓝꓲˍ ꓐꓰ ꓬꓰˍ ꓡ ꓐꓰ ꓢꓲ ꓒꓽ ꓬꓰ-ꓢꓴ ꓔꓯ ꓐꓯ ꓖꓶˍ ꓟ ꓔꓯ ꓢꓲ ꓫꓸ ꓕꓳ ꓶ ꓗꓪ ꓐꓰ ꓣꓳ ꓐ ꓙꓽ ꓪ ꓡꓳ꓿ ꓢꓲ ꓒꓽ ꓬꓰ-ꓢꓴ ꓡꓰ ꓬꓲ ꓔꓯ ꓟꓽ ꓪꓳꓹ ꓔꓬ ꓐꓰ ꓐꓯ ꓢꓲ ꓠꓲꓹ ꓔꓯ ꓗꓽ ꓓꓳ ꓗꓷ ꓟ ꓔꓯ ꓟꓲ ꓣꓳ ꓐ ꓙꓽ ꓪ ꓟ ꓥ ꓡꓳ꓿ ꓖꓳ ꓡꓱ ꓠꓬꓲ ꓕꓱ ꓗꓪ ꓣꓳ ꓓꓵꓽ ꓙꓽ ꓠꓬꓲ ꓓꓴ ꓠꓬ ꓢꓲ ꓒꓽ ꓬꓰ-ꓢꓴ ꓠꓬ ꓪꓽ ꓘꓴ ꓦꓲ ꓗꓪ ꓙꓰ ꓢꓲ ꓠꓬꓲ ꓟꓸ ꓟꓲ ꓔꓯ ꓧꓶꓸ ꓕꓯ ꓚ ꓖꓶˍ ꓡꓳ꓿ ꓪꓴ-ꓢ ꓐꓯ ꓘꓶ꓾ ꓪꓴ-ꓢ ꓟꓸ ꓟꓲ꓾ ꓪꓴ-ꓢ ꓠꓬ ꓜꓲꓽˍ ꓟ꓾ ꓪꓴ-ꓢ ꓬꓲ ꓔꓱꓹ ꓜꓳꓽˍ ꓟ꓾ ꓪꓴ-ꓢ ꓠꓬ ꓞꓳ ꓤ ꓔꓯ ꓮ ꓡꓲ ꓟꓬ ꓞꓲ ꓠꓲꓹ ꓠꓵˍ ꓟ ꓔꓯ ꓟꓸ ꓖꓶ ꓔꓬ ꓕꓯ ꓑꓸ ꓫꓬꓼ ꓐꓴ ꓗꓳ ꓡꓳ ꓗꓪ ꓟ ꓡ ꓞꓳ ꓕꓲ ꓣꓳ ꓠꓬ ꓠꓲꓽ ꓜꓶꓽ ꓓꓻˍ ꓡꓳ ꓐꓰ ꓣꓳ ꓢꓷ ꓪ ꓡꓳ꓿ ꓕꓱ ꓗꓪ ꓣꓳ ꓝꓲꓸ ꓔ ꓠꓯꓹ ꓟ ꓬꓲ ꓪꓴꓸ ꓕꓲ ꓠꓬ ꓪꓴ-ꓢ ꓐꓯ ꓘꓶ ꓔꓯ ꓣꓳ ꓠ ꓠꓹ ꓕꓯ ꓪꓴ-ꓢ ꓐꓰ ꓕꓲ ꓪꓺꓼ ꓔꓬ ꓕꓯ ꓪꓴ-ꓢ ꓐꓯ ꓘꓶ ꓔꓯ ꓠꓲꓹ ꓟ ꓠꓯꓸ ꓗꓪ ꓗꓷ ꓔ ꓢꓲ ꓕꓲ ꓠꓬꓲꓸ ꓡꓰ ꓕꓲ ꓠꓬꓲ ꓞꓳ ꓫꓱ ꓔꓬ ꓕꓯ ꓪꓴ-ꓢ ꓐꓱ ꓶ ꓣꓳ ꓢꓷꓸ ꓙ ꓟꓳ ꓙ ꓕꓯ ꓖꓳ ꓟ ꓗꓳ ꓡꓳ ꓗꓪˍ ꓟꓲ ꓠꓲꓽ ꓢ ꓓꓯ ꓜꓳꓽˍ ꓡꓳ ꓐꓯ ꓟ ꓔꓯ ꓢꓷꓸ ꓠ ꓗꓹ ꓟ ꓥ ꓡꓳ꓿ ꓪꓽ ꓘꓴ ꓦꓲ ꓗꓪ ꓡꓰ ꓟꓽ ꓞꓲ ꓠꓱꓸ ꓐꓯ ꓮ ꓡꓲ ꓗꓪ ꓥ ꓟꓲ꓾ ꓣꓳ ꓗꓳ ꓡꓳ ꓗꓪ ꓥ ꓟꓲ꓾ ꓣꓳ ꓞꓳ ꓒꓯꓹ ꓞꓳ ꓤ ꓐꓴ ꓘꓴ ꓗꓪ ꓥ ꓟꓲ꓾ ꓣꓳ ꓦꓲ ꓘꓴ ꓗꓪ ꓥ ꓟꓲ꓾ ꓣꓳ ꓪꓴ-ꓢ ꓐꓰ ꓞꓳ ꓫꓱ ꓔꓬ ꓕꓯ ꓕꓲ ꓫꓵꓽ ꓫꓵꓽ ꓘꓶꓸ ꓡꓶꓽ ꓓꓴ ꓮ ꓕꓯ ꓟꓲ ꓜꓳꓽ ꓡ ꓗꓪ ꓡꓳ꓿ ꓮ ꓡꓲꓳ ꓐꓯ ꓠꓬ ꓪꓴ-ꓢ ꓐꓯ ꓘꓶ ꓔꓯ ꓞꓳ ꓫꓱ ꓢꓴ꓾ ꓪꓴ-ꓢ ꓐꓯ ꓘꓶ ꓔꓯ ꓠꓲꓽ ꓢ ꓓꓯ ꓠꓲꓹ ꓜꓳꓽˍ ꓟ ꓙꓲˍ ꓟ ꓟꓬꓱꓽ ꓬꓰ ꓢꓴ ꓔꓯ ꓠꓲꓽ ꓢ ꓓꓯ ꓠꓲꓹ ꓜꓳꓽˍ ꓟ ꓔꓯ ꓣꓳ ꓢꓷ ꓪ ꓓꓻ ꓡꓳ꓿ ꓝꓮꓲ ꓕꓲ ꓫꓵꓽ ꓠꓬ ꓢꓲ ꓒꓽ ꓬꓰ-ꓢꓴ ꓠꓬ ꓟꓸ ꓟꓲ ꓚ ꓔꓬ ꓕꓯ ꓪꓽ ꓘꓴ ꓦꓲ ꓗꓪ ꓠꓲꓽ ꓜꓶꓽˍ ꓐꓯ ꓟ ꓠꓬ ꓣꓳ ꓐꓱ ꓶ ꓓꓵꓽ ꓙꓽ ꓟꓶ ꓓꓴ ꓥ ꓡꓳ꓿ ꓪꓽ ꓘꓴ ꓦꓲ ꓠꓬ ꓢꓲꓽ ꓫꓬ ꓦꓲ꓾ ꓪꓽ ꓘꓴ ꓦꓲ ꓠꓬ ꓪꓴ-ꓢ ꓔꓬ ꓟ ꓦꓲ꓾ ꓪꓽ ꓘꓴ ꓦꓲ ꓠꓬ ꓢꓲ ꓤ ꓮꓽ ꓙꓵ ꓪꓴ-ꓢ ꓔꓯ ꓪꓴꓸ ꓓꓵ ꓕꓱˍ ꓟ ꓦꓲ ꓥ ꓡꓳ꓿ ꓕꓱ ꓡꓱ ꓫꓵꓽ ꓗꓪ ꓮꓸ ꓫꓵ ꓪꓴꓸ ꓠꓬꓲ ꓠꓲꓽ ꓢ ꓓꓯ ꓔꓬ ꓡ ꓐꓯ ꓟ ꓠꓬ ꓡ ꓞꓳ ꓕꓲ ꓐꓱ ꓠꓽ ꓬꓲ ꓪꓽ ꓠꓲꓹ ꓟ ꓠꓯꓸ ꓗꓪ ꓠꓲꓽ ꓢ ꓓꓯ ꓔꓯ ꓘꓳ ꓣꓴ ꓢꓲ ꓔꓬ ꓖꓴ ꓗꓷ ꓔ ꓡꓳ꓿ ꓬꓲ ꓪꓽ ꓪꓽ ꓮꓽ ꓟꓬ ꓘꓴ ꓔꓬ ꓥ ꓟꓲ ꓬꓲ ꓪꓽ ꓠꓲꓹ ꓟ ꓠꓯꓸ ꓗꓪ ꓠꓲꓽ ꓢ ꓓꓯ ꓔꓯ ꓔꓬ ꓖꓴ ꓗꓷ ꓔ ꓕꓯ ꓠꓲꓽ ꓢ ꓓꓯ ꓠꓬ ꓬꓲ ꓪꓽ ꓮ ꓡꓲ ꓗꓪ ꓙꓰˍ ꓠꓬ ꓖꓴ ꓗꓪ ꓔꓬ ꓡꓳ꓿ ꓔꓯ ꓥꓳ ꓪꓴ-ꓢ ꓔꓯ ꓙꓵꓻ ꓔꓬ ꓥ ꓟꓲ ꓠꓲꓽ ꓢ ꓓꓯ ꓔꓯ ꓗ ꓘꓶꓽ ꓒꓴ ꓗꓷ ꓔ ꓕꓯ ꓟꓲ ꓕꓯ ꓢꓲ ꓟꓸ ꓦꓬꓼ ꓠꓬꓲ ꓗꓪ ꓮꓸ ꓫꓵ ꓒꓬꓱꓼ ꓡ ꓟ ꓔꓯ ꓢꓷꓸ ꓠꓹ ꓟ ꓡꓯꓼ ꓗꓪ ꓝꓲ ꓡꓳꓸ ꓠꓬꓲ ꓝꓮꓲ ꓕꓲ ꓫꓵꓽ ꓠꓬ ꓣꓳ ꓔꓯ ꓝꓴꓲ ꓕꓲ ꓫꓵꓽ ꓫꓵꓽ ꓠꓷꓼ ꓞꓹ ꓕꓯ ꓡꓲꓸ ꓗꓶꓸ ꓟꓽ ꓓ ꓩꓴ ꓗꓶꓸ ꓟꓽ ꓓ ꓟ ꓝꓴꓲ ꓓꓽ ꓟ ꓣꓳ ꓔꓯ ꓙꓳˍ ꓕꓯ ꓕꓱ ꓟ ꓠꓬ ꓠꓲꓹ ꓢꓸ ꓔꓯ ꓔꓯ ꓗꓹ ꓘꓶꓽ ꓒꓴ ꓖꓶ ꓔ ꓟ ꓡꓰ ꓐꓰ ꓪꓽ ꓘꓴ ꓔꓬ ꓥ ꓟꓲ ꓝꓴꓲ ꓖꓳ ꓟ ꓔꓯ ꓣꓳ ꓕꓶꓻ ꓕꓶꓻ ꓡꓰ ꓪꓳꓼ ꓔ ꓕꓯ ꓣꓳ ꓮ ꓡꓲ ꓗꓪ ꓙꓰˍ ꓥ ꓟꓲ ꓪꓽ ꓘꓴ ꓦꓲ ꓗꓪ ꓥ ꓟꓲ ꓝꓮꓲ ꓪꓽ ꓙꓴꓽ ꓗꓪ ꓙꓰˍ ꓥ ꓟꓲ ꓠꓲꓹ ꓢꓸ ꓔꓯ ꓠꓬ ꓣꓳ ꓗꓸ ꓠꓯꓸ ꓢꓲ ꓗꓪ ꓖꓼ ꓞꓳ ꓔꓬ ꓥꓳ꓿ ꓖꓳ ꓡꓱ ꓠꓬꓲ ꓪꓽ ꓘꓴ ꓦꓲ ꓗꓪ ꓪꓽ ꓘꓴ ꓔꓬ ꓥ ꓟꓲ ꓟꓲ ꓠꓯ ꓞꓳ ꓤ ꓥ ꓟ ꓑꓶꓸ ꓓꓴ ꓞꓳ ꓤ ꓖꓳ ꓓꓱ ꓗꓪ ꓠꓲꓽ ꓓꓵˍ ꓟ ꓔꓯ ꓣꓳ ꓟꓳꓽ ꓪ ꓡꓳ꓿ ꓖꓳ ꓡꓱ ꓥ ꓟꓲ ꓕꓱ ꓡꓱ ꓫꓵꓽ ꓡ ꓞꓳ ꓔꓯ ꓣꓳ ꓔꓳꓹ ꓙꓳˍ ꓕꓯ ꓕꓲ ꓚꓱꓹ ꓐꓯ ꓪ ꓠꓬ ꓣꓳ ꓔꓯ ꓘꓶꓻ ꓡ ꓢꓴ ꓣꓳ ꓔꓯ ꓗꓸ ꓧꓪ ꓡ ꓢꓴ ꓣꓳ ꓔꓯ ꓠꓬꓲꓸ ꓤꓶꓻ ꓡ ꓢꓴ ꓔꓯ ꓣꓳ ꓟꓳˍ ꓕꓯ ꓣꓳ ꓠꓬ ꓖꓳ ꓟꓬ ꓞꓲ ꓙꓳ ꓟꓽ ꓛꓵ꓿ ꓢꓲ ꓒꓽ ꓬꓰ-ꓢꓴ ꓠꓬ ꓣꓳ ꓔꓯ ꓙꓵꓽ ꓪ ꓖꓶ ꓔ ꓡꓳ꓿ ꓬꓲ ꓟꓬꓱ ꓗꓪ ꓐꓰ ꓠꓴ ꓪꓽ ꓮ ꓫꓵˍ ꓟꓲ ꓬꓰ ꓐ ꓡ ꓥꓳ ꓐꓰ ꓣꓳ ꓔꓯ ꓪꓵꓽ ꓘꓶꓽ ꓖꓶ ꓔ ꓟ ꓑꓶꓸ ꓓꓴ ꓑꓶꓸ ꓑꓶꓸˍ ꓡꓰ ꓢꓯꓼ ꓜꓴ ꓜꓴˍ ꓡꓰ ꓞꓳ ꓜꓴ ꓠꓹ ꓟ ꓣꓳ ꓐꓱ ꓶ ꓣꓳ ꓚꓰ ꓓꓲ ꓡꓰˍ ꓟ ꓥ ꓡꓳ꓿ ꓤ ꓠꓬꓲ ꓫꓵꓽ ꓠꓬꓲˍ ꓟ ꓑꓶꓸ ꓓꓴ ꓠꓲꓽ ꓜꓶꓽ ꓢꓴ ꓬꓲ ꓪꓽ ꓫꓸ ꓕꓱ ꓘꓶꓽ ꓟꓽ ꓜꓲ ꓟ ꓫꓸ ꓕꓱ ꓘꓶꓽ ꓟꓽ ꓔꓱꓹ ꓟ ꓫꓸ ꓕꓱ ꓘꓶꓽ ꓕꓱ ꓟꓬ ꓫꓵꓽ ꓗꓪ ꓐꓰ ꓣꓳ ꓬꓲ ꓔꓬ ꓟ ꓜꓲꓻˍ ꓟ ꓮꓸ ꓔꓳꓸ ꓟꓽ ꓫꓵ ꓝꓲ ꓠꓹ ꓟ ꓢꓯꓼ ꓕꓵꓼ ꓠꓹ ꓟ ꓐꓱ ꓶ ꓣꓳ ꓔꓯ ꓶꓻ ꓙꓳˍ ꓟ ꓥ ꓡꓳ꓿ ꓮ ꓡꓲ ꓫꓵꓽ ꓦꓬꓼ ꓠꓬꓲ ꓔꓳꓹ ꓜꓳꓽ ꓡ ꓥ ꓟꓲ ꓪꓴ-ꓢ ꓔꓯ ꓕꓶꓻ ꓕꓶꓻˍ ꓡꓰ ꓪꓳꓻ ꓔ ꓢꓲ ꓞꓳ ꓙꓳˍ ꓠꓬ ꓣꓳ ꓐꓱ ꓶ ꓗꓸ ꓛꓲˍ ꓟ ꓢꓲ ꓡꓲ ꓟ ꓟꓶˍ ꓥꓳ꓿ ꓣꓳ ꓤꓲ ꓗꓪ ꓢꓲ ꓒꓽ ꓣꓱꓽ ꓛꓰ ꓟꓬꓽ ꓠꓬꓲ ꓖꓶ ꓡ ꓥꓳ꓿ ꓠꓲꓹ ꓟ ꓢꓲ ꓡꓲ ꓢꓲ ꓬꓰˍ ꓟ ꓮꓽ ꓙꓵ ꓗꓪ ꓧꓪꓸ ꓡꓰˍ ꓥꓳ ꓐꓰ ꓠꓬꓲꓸ ꓠꓬꓲ ꓟ ꓢꓲ ꓫꓬ ꓕꓳ ꓗꓪ ꓐꓰ ꓣꓳ ꓔꓯ ꓠꓬꓲ ꓟꓳꓻ ꓓꓴ ꓡꓬ ꓖꓶ ꓡ ꓔꓬ ꓡꓳ꓿